ꓟ-ꓕꓲ 11 ꓕꓱ꓿ ꓬꓰ-ꓢꓴ ꓡꓰ ꓬꓲ ꓛꓳꓽ ꓒꓯꓹ 12 ꓣꓳ ꓔꓯ ꓕꓵꓼ ꓪꓽ ꓖꓶ ꓗꓷ ꓠꓬ, ꓬꓲ ꓠꓽ ꓡꓳ ꓒꓱ ꓘꓹ ꓒꓱ ꓗꓪ ꓟꓸ ꓟꓲ ꓚ ꓙꓰ ꓠꓹ ꓟ ꓖꓳ ꓗꓪ ꓐꓰ ꓓꓳ ꓙꓰˍ ꓡꓳ꓿ ꓬꓳ-ꓦ ꓠꓬ ꓐꓱ ꓓꓴꓽ ꓗꓪ ꓔꓬ ꓢꓲ ꓙꓲ-ꓢꓴ ꓡꓰ ꓬꓰˍ ꓟ ꓟꓬꓱꓽ ꓬꓲ ꓓꓳꓽ ꓑ ꓙꓽ ꓗꓷ ꓠꓬ, ꓬꓰ-ꓢꓴ ꓔꓬ ꓗꓪ ꓬꓲ ꓛꓳꓽ ꓒꓯꓹ ꓐꓴ ꓔꓯ ꓝꓲ ꓩꓴ ꓗꓷ ꓢꓲ, ꓡ ꓠꓹ ꓟ ꓖꓳ ꓕꓲ ꓣꓳ ꓠꓬ ꓠꓴ ꓥ ꓡ? ꓥ ꓠꓬ ꓥꓪ ꓠꓴꓽ ꓠꓽ ꓠꓱꓸ ꓐꓯꓼ ꓕꓲ ꓣꓳ ꓔꓯ ꓡꓳꓺ ꓠꓬꓹ ꓔꓬ ꓠꓯꓹ ꓫꓵꓽ ꓡ? ꓐꓰ ꓠ ꓠꓬꓲ ꓜꓲˍ ꓡꓳ꓿ ꓬꓰ-ꓢꓴ ꓡꓰ ꓬꓲ ꓪꓽ ꓔꓯ, ꓠꓴ ꓪꓽ ꓙꓰ ꓢꓲ ꓠꓴ ꓪꓽ ꓑ ꓙꓽˍ ꓟ ꓐꓰ ꓡꓳꓸ ꓟꓳˍ ꓟ ꓬꓳ-ꓦ ꓔꓯ ꓐꓯ ꓖꓶ ꓬꓰ꓿ ꓠꓴ ꓪꓽ ꓡꓳꓸ ꓟꓳˍ ꓟ ꓐꓰ ꓑ ꓙꓽ ꓟꓶˍ ꓟ ꓠꓬ ꓟꓬ ꓔꓶ ꓠꓬꓲ ꓟꓳꓻ ꓡ ꓟ, ꓛꓲ ꓫꓳꓸ ꓫꓱꓽ ꓙꓰˍ ꓟ, ꓔ ꓟ ꓩꓴꓸ ꓓꓰ ꓢꓴ ꓫꓬꓻ ꓡꓰˍ ꓟ, ꓠꓸ ꓐꓳꓽ ꓑ ꓙꓽ ꓡ ꓟ, ꓞꓳ ꓫꓵꓻ ꓢꓯꓸ ꓬꓲꓼ ꓡ ꓟ, ꓞꓳ ꓫꓸ ꓔꓯ ꓶꓼ ꓓꓳ ꓫꓱꓹ ꓓꓳ ꓚ ꓟꓸ ꓖꓶˍ ꓟ ꓕꓱ ꓟꓬ ꓫꓵꓽ ꓥꓳ꓿ ꓥꓪ ꓔꓯ ꓓꓵꓽ ꓙꓽ ꓟꓬꓽ ꓓꓴ ꓟꓽ ꓙꓳ ꓢꓴ ꓠꓽ ꓶꓼ ꓙꓳ ꓫꓱꓹ ꓙꓳˍ ꓡꓳ꓿ ꓐꓯˍ ꓡꓳ꓿ ꓬꓳ-ꓦ ꓬꓲ ꓛꓳꓽ ꓒꓯꓹ ꓐꓴ ꓙꓲˍ ꓐꓰ ꓬꓰˍ ꓕꓯ, ꓬꓰ-ꓢꓴ ꓠꓬ ꓬꓳ-ꓦ ꓔꓯ ꓖꓳ ꓢꓲ ꓞꓳ ꓜꓴꓻ ꓔꓯ ꓕꓱ ꓡꓱ ꓐꓯ ꓖꓶ ꓪꓴꓸ ꓔꓴˍ ꓡꓳ꓿ ꓠꓴ ꓪꓽ ꓠꓬ ꓮꓸ ꓫꓵ ꓔꓯ ꓡꓳꓸ ꓠꓹ ꓟ ꓡꓲ ꓛꓲ ꓗꓪ ꓓꓳ ꓙꓰˍ ꓡ? ꓟꓲꓽ ꓦꓲ ꓡꓰ ꓙꓱ ꓶꓹ ꓔꓬ ꓟ ꓬꓲꓻ ꓑ ꓒꓴꓽ ꓓ ꓔꓯ ꓡꓳꓸ ꓠꓹ ꓟ ꓙꓰˍ ꓡ? ꓠꓴ ꓪꓽ ꓮꓸ ꓫꓵ ꓔꓯ ꓟꓳꓻ ꓠꓹ ꓟ ꓙꓰˍ ꓡ? ꓠꓴꓽ ꓡꓯꓻ ꓟ ꓐꓵ ꓞꓶꓽ ꓖꓪꓽ ꓢꓴ ꓔꓯ ꓟꓳꓻ ꓠꓹ ꓟ ꓙꓰˍ ꓡ? ꓠꓴꓽ ꓡꓯꓻ ꓟ ꓐꓵ ꓞꓶꓽ ꓖꓪꓽ ꓢꓴ ꓠꓽ ꓪ ꓔꓲꓸ ꓙ ꓗꓪ ꓔꓬ ꓡꓳ꓿ ꓠꓴ ꓪꓽ ꓠꓬ ꓮꓸ ꓫꓵ ꓪꓴꓸ ꓠꓬꓲ ꓓꓳ ꓙꓰˍ ꓡ? ꓟꓷꓽ ꓠꓷꓹ ꓝꓸ ꓢꓴ ꓔꓯ ꓟꓳꓻ ꓠꓹ ꓟ ꓙꓰˍ ꓡ? ꓠꓴ ꓪꓽ ꓔꓯ ꓥꓪ ꓐꓯ ꓖꓶˍ ꓠꓬꓲ ꓥ ꓡꓳ꓿ ꓬꓳ-ꓦ ꓠꓽ ꓟꓷꓽ ꓠꓷꓹ ꓝꓸ ꓢꓴ ꓕꓯꓽ ꓢꓲ ꓮꓽ ꓘꓶꓸ ꓪꓴꓽˍ ꓡꓳ꓿ ꓕꓳ ꓶ ꓗꓪ ꓐꓳ ꓔ ꓟ ꓥꓪ ꓠꓬ ꓠꓴ ꓟꓲꓽ ꓕꓯꓽ ꓢꓲ ꓗꓪ ꓥꓪ ꓝꓲ ꓓꓴ ꓝꓲ ꓩꓴ ꓗꓷ ꓢꓲ ꓬꓲ ꓠꓬ ꓠꓴ ꓙ ꓖꓴ ꓙꓽ ꓖꓶˍ ꓥꓳ ꓐꓯˍ ꓟ ꓠꓬ ꓕꓱ ꓕꓲ ꓣꓳ ꓔꓯ ꓐꓯˍ ꓟ ꓥꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ, ꓤ ꓟꓶ ꓤ ꓡꓰ ꓦꓵꓻ ꓔ ꓢꓴ ꓪꓴꓻ ꓗꓳ ꓡꓳ ꓗꓪ ꓖꓳ ꓓꓱ ꓔꓲꓹ ꓢꓴ ꓬꓳ-ꓦ ꓕꓯꓽ ꓢꓲ ꓪꓴꓽˍ ꓟ ꓟꓽ ꓓꓳ ꓡ ꓠꓬꓲ, ꓖꓳ ꓡꓱ ꓥ ꓟꓲ ꓟꓴꓽ ꓗꓪ ꓗꓴꓷꓼ ꓠꓯꓸꓼ ꓗꓪ ꓮꓽ ꓘꓶꓸ ꓣꓳ ꓢꓴ ꓠꓬ ꓬꓲ ꓕꓯꓽ ꓢꓲ ꓪꓴꓽˍ ꓢꓰꓽ ꓡꓳ꓿ ꓖꓳ ꓓꓱ ꓔꓲꓹ ꓢꓴ ꓬꓳ-ꓦ ꓦꓬꓼ ꓠꓬꓲ ꓗꓪ ꓐꓰ ꓮ ꓟꓶ ꓗꓪ ꓛꓲ ꓟꓴꓽ ꓗꓪ ꓗꓴꓷꓼ ꓠꓬ ꓜꓲꓽ ꓜꓲꓽ ꓑꓲꓹ ꓑꓲ ꓬꓰ ꓡ ꓟ ꓔꓳꓹ ꓜꓳꓽ ꓢꓲ ꓜꓲꓽ ꓜꓲꓽ ꓑꓲꓹ ꓑꓲ ꓬꓰ ꓢꓴ ꓡꓰ ꓟꓴꓽ ꓗꓪ ꓗꓴꓷꓼ ꓔꓯ ꓦꓴꓺ ꓡ ꓡꓳ꓿ ꓮ ꓡꓲꓳ ꓐꓯ ꓠꓬ ꓟꓷꓽ ꓠꓷꓹ ꓝꓸ ꓢꓴ ꓮꓽ ꓙꓵˍ ꓐꓰ ꓙꓵꓽ ꓗ ꓠꓬ ꓬꓳ-ꓦ ꓦꓬꓼ ꓠꓬꓲ ꓗꓪ ꓛꓲ ꓮ ꓡꓲ ꓒꓬꓱꓼ ꓡ ꓠ ꓗꓹ ꓟ ꓮꓽ ꓙꓵ ꓐꓯ ꓗꓷꓳ꓿ ꓬꓲ ꓪꓽ ꓐꓯ ꓖꓶ ꓗꓷ ꓟ ꓔꓯ ꓠꓴ ꓪꓽ ꓘꓳ ꓣꓴ ꓠꓲꓹ ꓫꓵˍ ꓕꓯ ꓠꓽ ꓬꓲ-ꓡꓲ-ꓬ ꓡ ꓥꓳ ꓐꓯ ꓔ ꓟ ꓠꓬ ꓬꓳ-ꓦ ꓕꓱ ꓕꓲ ꓣꓳ ꓥꓳ꓿ ꓠꓸ ꓑꓳ ꓙꓳ ꓢꓴ ꓠꓬ ꓠ ꓠꓹ꓿ ꓕꓱ ꓕꓲ ꓤꓶꓻ ꓟ ꓔꓯ ꓥꓪ ꓮꓸ ꓫꓵ ꓡꓰ ꓔꓯ ꓠꓯꓹ ꓡ꓿ ꓕꓱ ꓕꓲ ꓤꓶꓻ ꓟ ꓠꓬ ꓙꓲ ꓗꓪ ꓤ ꓠꓱ ꓤ ꓐꓴ ꓠꓬꓲꓸ ꓠꓸ ꓢꓲ ꓬꓲ ꓪꓽ ꓛꓳꓽ ꓒꓯꓹ ꓐꓴ ꓔꓯ ꓠꓴ ꓪꓽ ꓐꓱ ꓶ ꓥꓪ ꓠꓴꓽ ꓡꓰ ꓙꓵꓽ ꓡꓱꓽ ꓟꓵ ꓖꓶˍ ꓟꓲ ꓠꓴ ꓪꓽ ꓗꓪ ꓛꓰꓹ ꓟꓽ ꓫꓳ꓿ ꓥꓪ ꓠꓴꓽ ꓮꓸ ꓛꓬ ꓙꓱˍ ꓟꓲ ꓠꓴ ꓪꓽ ꓳ' ꓟꓶꓽ ꓓꓶꓽ ꓠꓬꓲ ꓟꓽ ꓥꓴ ꓡ ꓐꓰ ꓘꓴꓻ ꓔꓬ ꓢꓴˍ ꓡꓰ ꓐꓰ ꓗꓹ ꓡꓳ꓿ ꓮ ꓡꓲꓳ ꓐꓯ ꓠꓬ ꓬꓳ-ꓦ ꓠꓽ ꓜꓽ ꓓꓴ ꓚꓲꓸ ꓠꓬꓲ ꓙꓲꓻ ꓒꓶꓽˍ ꓟꓲ ꓟꓽ ꓓꓳ ꓓꓳ ꓡ ꓠꓬ ꓬꓲ ꓪꓽ ꓠꓽ ꓬꓲ ꓔꓯ ꓠꓲꓽ ꓕꓲ ꓟ ꓓꓯꓹ ꓡꓳ ꓐꓯˍ ꓡꓳ꓿ ꓡ ꓞꓳ ꓮꓸ ꓐꓲ ꓠꓽ ꓜꓽ ꓠꓬꓲ ꓓꓳꓻ ꓠꓬꓲ ꓐꓰ ꓡ ꓠꓬ ꓬꓲ ꓪꓽ ꓡꓰ ꓬꓲ ꓔꓯ ꓜꓽ ꓓꓴˍ ꓐꓰ ꓛꓱꓼ ꓡꓱꓼ ꓙꓵꓻ ꓗꓪꓸ ꓢꓴ ꓥꓳ꓾ ꓝꓲꓸ ꓫ ꓢꓴˍ ꓐꓰ ꓝꓴꓲ ꓙꓳ ꓢꓴ ꓗꓪ ꓛꓳꓽ ꓥꓳ ꓐꓰ ꓐꓯˍ ꓡꓳ꓿ ꓖꓳ ꓡꓱ ꓥ ꓟꓲ ꓪꓴ-ꓢ ꓬꓲ ꓙꓽ ꓗꓴꓸ ꓠꓲꓹ ꓠꓬ ꓜꓳꓽˍ ꓟ ꓥ ꓟ ꓬꓲ ꓙꓽ ꓗꓴꓸ ꓠꓲꓹ ꓟꓬꓱꓽ ꓡꓰ ꓟꓳꓸ ꓖꓶ ꓓꓳ ꓡ ꓡꓳ ꓐꓯˍ ꓡꓳ꓿ ꓬꓰ-ꓢꓴ ꓬꓲ ꓪꓽ ꓠꓬꓲˍ ꓟ ꓟꓬꓱꓽ ꓟꓬꓽ ꓠꓬꓲ ꓬꓰ ꓗꓷ ꓟ ꓡꓳ ꓒꓱ ꓖꓳ ꓟꓬ ꓗꓪ ꓔꓬ ꓢꓴ ꓐꓴ ꓟꓽ ꓓꓵꓽ ꓙ ꓒꓳꓹ ꓬꓲꓼ ꓡ ꓠꓬꓲ ꓬꓲ ꓡꓰ ꓬꓲ ꓪꓽ ꓔꓯ ꓕꓼ ꓔꓳ ꓡ ꓢꓲ ꓕꓱ ꓡꓱ ꓐꓯˍ ꓡꓳ꓿ ꓗꓳ-ꓡ-ꓢꓲꓳ꓾ ꓠꓴ ꓠꓽ ꓫꓸ ꓙꓵˍ ꓥꓳ꓿ ꓐꓱ-ꓢꓰ-ꓓꓽꓳ꓾ ꓠꓴ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓗꓳꓸ ꓡꓳ ꓗꓪ ꓬꓰ ꓗꓷ ꓟ ꓪꓽ ꓠꓬꓲˍ ꓟ ꓟꓬꓱꓽ ꓖꓳ ꓟꓬ ꓟ ꓕꓲ ꓬꓰˍ ꓐꓰ ꓢꓲ-ꓓꓳ ꓗꓪ ꓬꓰ ꓗꓷ ꓐꓷˍ ꓠꓬ ꓬꓲ ꓪꓽ ꓠꓬ ꓧꓶꓸ ꓕꓯˍ ꓡꓰ ꓫꓸ ꓙꓽ ꓐꓵ ꓞꓶꓽ ꓖꓪꓽ ꓠꓬꓲ ꓘꓴꓽ ꓦ ꓗꓪ ꓠꓬꓲꓸ ꓠꓸ ꓠꓬꓲ ꓓꓵꓽ ꓙꓽ ꓒꓳꓹ ꓬꓲꓼ ꓡ ꓡꓳ ꓫꓵꓽ ꓥꓳ꓿ ꓠꓴ ꓪꓽ ꓔꓯ ꓥꓪ ꓐꓯ ꓖꓶˍ ꓠꓬꓲ ꓐꓯ ꓟꓴ ꓘꓶꓽˍ ꓟ ꓦꓬꓼ ꓠꓬꓲ ꓗꓪ ꓠꓴ ꓪꓽ ꓔꓯ ꓗꓷ ꓡꓰ ꓠꓹ ꓟ ꓠꓬ ꓕꓲ ꓬꓰˍ ꓐꓰ ꓢꓲ-ꓓꓳ ꓔꓯ ꓗꓷ ꓡꓰ ꓠꓹ ꓟ ꓢꓶꓸ ꓟꓽ ꓞꓲ ꓡꓲꓽˍ ꓥꓳ꓿ ꓘ-ꓒꓱ-ꓠꓴꓳ꓾ ꓠꓴ ꓔꓯ ꓠꓬ ꓟꓴꓽ ꓗꓪ ꓟꓴ ꓛꓲ ꓓꓳꓹ ꓟꓴ ꓡ ꓥꓳ ꓓꓵꓽ ꓙˍ ꓡ꓿ ꓟꓽ ꓥ꓿ ꓠꓴ ꓠꓽ ꓟꓸ ꓟꓲ ꓟꓵꓽ ꓗꓪ ꓬꓯꓼ ꓙꓰˍ ꓥꓳ꓿ ꓮ ꓡꓲꓳ ꓐꓯ ꓠꓬ ꓠꓴ ꓗꓳꓹ ꓡꓳ ꓗꓪ ꓬꓰ ꓗꓷ ꓟ ꓪꓽ ꓠꓬꓲˍ ꓟ ꓟꓬꓱꓽ ꓖꓳ ꓟꓬ ꓟ ꓔꓯ ꓢꓳ-ꓓꓳ-ꓟ ꓗꓪ ꓬꓰ ꓗꓷ ꓐꓷˍ ꓠꓬ ꓢꓳ-ꓓꓳ-ꓟ ꓠꓽ ꓠꓬꓲꓸ ꓠꓬꓲ ꓗꓪ ꓛꓲ ꓓꓹ ꓞꓹ ꓡꓳ ꓫꓵꓽ ꓥꓳ꓿ ꓠꓴ ꓔꓯ ꓥꓪ ꓐꓯ ꓖꓶˍ ꓠꓬꓲ ꓐꓯ ꓟꓴ ꓘꓶꓽˍ ꓟ ꓦꓬꓼ ꓠꓬꓲ ꓗꓪ ꓠꓴ ꓔꓯ ꓗꓷ ꓡꓰ ꓠꓹ ꓟ ꓠꓬ ꓢꓳ-ꓓꓳ-ꓟ ꓔꓯ ꓗꓷ ꓡꓰ ꓠꓹ ꓟ ꓢꓶꓸ ꓟꓽ ꓞꓲ ꓡꓲꓽˍ ꓥꓳ ꓐꓯˍ ꓡꓳ꓿ ꓖꓳ ꓕꓯ ꓬꓰ-ꓢꓴ ꓡꓰ ꓐꓹ ꓐꓽꓳ꓾ ꓟꓴꓽ ꓗꓪ ꓟꓲ ꓠꓯ ꓢꓲ ꓒꓽꓳ꓾ ꓠꓴ ꓔꓯ ꓫꓸ ꓟꓳ꓿ ꓮ ꓡꓲꓳ ꓐꓯ ꓠꓬ ꓠꓴ ꓠꓽ ꓙꓽ ꓜꓲꓼ ꓢꓴˍ ꓐꓰ ꓢꓷꓸ ꓠꓲꓹ ꓙꓳ ꓢꓴ ꓔꓯˍ ꓐꓰ ꓕꓱ ꓟꓬ ꓫꓵꓽ ꓟ ꓚꓵ ꓔ ꓢꓲ ꓤ ꓠꓱ ꓤ ꓔꓯ ꓟꓳꓸ ꓖꓶˍ ꓡꓳ꓿ ꓥ ꓡꓳ꓿ ꓐꓹ ꓐꓽꓳ꓾ ꓠꓴ ꓠꓲꓹ ꓒꓴˍ ꓟ ꓠꓽ ꓕꓱ ꓡꓱ ꓥꓳ꓿ ꓙꓳˍ ꓟ ꓥ ꓕ ꓑꓳꓸ ꓠꓬ ꓥꓪ ꓐꓹ ꓐ ꓡꓰ ꓥꓪ ꓔꓯ ꓡꓯꓼ ꓙꓱ ꓔ ꓟ ꓥ ꓡꓳ꓿ ꓐꓹ ꓐ ꓟꓽ ꓥ ꓠꓬ ꓮ ꓐꓲ ꓔꓯ ꓢꓷꓸ ꓢꓴ ꓟꓽ ꓙꓳ꓿ ꓝꓮꓲ ꓮ ꓐꓲ ꓡꓰ ꓟꓳꓸ ꓖꓶ ꓠꓲꓹ ꓫꓵ ꓢꓴ ꓖꓳ ꓕꓲ ꓣꓳ ꓟꓽ ꓥ ꓠꓬ ꓐꓹ ꓐ ꓔꓯ ꓢꓷꓸ ꓢꓴ ꓟꓽ ꓙꓳ꓿ ꓢꓯꓼ ꓕꓵꓼ ꓪꓴꓽ ꓧꓶ ꓢꓲ ꓶꓻ ꓡꓲꓽ ꓓꓽ ꓟ ꓟꓯꓻ ꓢꓴ ꓐꓴꓳ꓾ ꓥꓪ ꓔꓯ ꓡꓯ꓿ ꓖꓳ ꓡꓱ ꓠꓬ ꓠꓴ ꓪꓽ ꓔꓯ ꓥꓪ ꓡꓰ ꓪꓴꓽ ꓧꓶ ꓠꓽ ꓝꓲˍ ꓥꓳ꓿ ꓥꓪ ꓡꓽ ꓡꓲ ꓟꓯꓻ ꓢꓲ ꓥꓪ ꓔꓯ ꓢꓳ ꓡꓯ꓿ ꓮ ꓡꓲꓳ ꓐꓯ ꓠꓬ ꓥꓪ ꓠꓲꓹ ꓟ ꓠꓽ ꓠꓴꓽ ꓢꓲ ꓙ ꓣꓳꓽˍ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓧꓶ ꓠꓽ ꓖꓴ ꓧꓪ ꓟꓶˍ ꓥꓳ꓿ ꓮ ꓡꓲꓳ ꓐꓯ ꓠꓬ ꓥꓪ ꓡꓽ ꓡꓲ ꓠꓽ ꓟꓯꓻ ꓢꓽˍ ꓡꓳ꓿ ꓥꓪ ꓶꓻˍ ꓟꓲ ꓡꓳꓻˍ ꓡꓳ ꓐꓯˍ ꓡꓳ꓿